ꓶꓼ ꓤ ꓟꓵꓽ ꓗꓪ ꓔꓬ ꓟ ꓬꓲꓼ ꓤ ꓠꓬꓲ ꓤ ꓐꓴ ꓔꓯ ꓙꓳ ꓢ ꓟꓲ ꓗꓪ ꓐꓰ ꓢꓯꓸ ꓕꓲ ꓧꓪꓹ ꓦ ꓗꓪ ꓙꓽ ꓜꓲꓼ ꓠꓹ ꓟ ꓐꓱ ꓶ ꓟꓸ ꓟꓲ ꓗꓪ ꓐꓰ ꓢꓯꓼ ꓖꓶ ꓠꓲꓹ ꓫꓵˍ ꓡꓳ꓿ ꓬꓰ-ꓢꓴ ꓢꓲ ꓒꓽ ꓔꓯ ꓙꓱꓽ ꓢꓴ ꓥ ꓕ ꓑꓳꓸ ꓠꓲꓹ ꓟ ꓘꓴꓽ ꓠꓯꓸ ꓗꓪ ꓐꓰ ꓙꓱꓽ ꓢꓲ ꓠꓲ ꓟꓷꓽ ꓠꓷꓹ ꓗꓪ ꓐꓰ ꓬꓰ-ꓢꓴ ꓔꓯ ꓥꓪ ꓠꓬ ꓙꓱꓽˍ ꓡꓳ ꓐꓰ ꓐꓯ ꓢꓴ ꓮꓽ ꓙꓵ ꓢꓴ ꓔꓯ ꓬꓰ-ꓢꓴ ꓢꓲ ꓒꓽ ꓡꓰ ꓢꓲꓽ ꓫꓬ ꓟ ꓦ ꓗꓪ ꓐꓰ ꓣꓳ ꓔꓯ ꓔꓳꓹ ꓠꓷꓼ ꓔ ꓡꓳ꓿ ꓣꓳ ꓠꓬ ꓬꓲ ꓟꓱꓸ ꓡꓱꓸ ꓟ ꓥ ꓡꓳ꓿ ꓖꓳ ꓟ ꓑꓳꓸ ꓓꓴ ꓥꓪ ꓠꓬ ꓬꓰ-ꓢꓴ ꓔꓯ ꓙꓱꓽˍ ꓥ ꓟꓲ ꓥꓪ ꓠꓬ ꓔꓳꓹ ꓠꓷꓼ ꓟꓶ ꓢꓴ ꓥ ꓟꓽ ꓢꓷꓸ ꓐꓯ ꓢꓲ ꓠꓲ ꓓꓵꓽ ꓙꓽ ꓟꓬꓹ ꓟ ꓕꓽ ꓗꓷ ꓬꓰ ꓝꓲ ꓐꓰ ꓢꓯꓼ ꓖꓶ ꓠꓲꓹ ꓫꓵˍ ꓡꓳ꓿ ꓬꓰ-ꓢꓴ ꓔꓯ ꓙꓱꓽˍ ꓟ ꓑꓳꓸ ꓓꓴ ꓬꓰ-ꓢꓴ ꓔꓯ ꓠꓲꓹ ꓟ ꓘꓴꓽ ꓠꓯꓸ ꓗꓪ ꓐꓰ ꓙꓱꓽ ꓢꓲ ꓟꓷꓽ ꓠꓷꓹ ꓗꓪ ꓐꓰ ꓣꓱꓽ ꓖꓶˍ ꓟ ꓑꓳꓸ ꓓꓴ ꓢꓲꓽ ꓫꓬ ꓟ ꓦ ꓠꓴ ꓘꓴꓽ ꓠꓯꓸ ꓗꓪ ꓔꓳꓹ ꓠꓷꓼ ꓔ ꓟ ꓑꓳꓸ ꓓꓴ ꓢꓲꓽ ꓫꓬ ꓟ ꓦ ꓖꓳ ꓟ ꓡꓰ ꓣꓳ ꓔꓯ ꓮꓸ ꓫꓵ ꓖꓶˍ ꓡꓳ ꓐꓰ ꓐꓯ ꓕꓯ ꓠꓬ ꓡꓯꓼ ꓫꓴ ꓖꓶˍ ꓡꓳ꓿ ꓟꓱꓸ ꓡꓱꓸ ꓒ ꓠꓬ ꓟꓱꓸ ꓡꓱꓸ ꓟ ꓔꓯ ꓡꓯꓼ ꓡ ꓚꓬꓹ ꓓꓳ ꓬꓰˍ ꓕꓯ ꓡꓯꓼ ꓒꓯꓹ ꓝꓸ ꓠꓹ ꓟ ꓐꓱ ꓡꓯꓼ ꓚꓬꓹ ꓓꓳ ꓬꓰˍ ꓕꓯ ꓡꓯꓼ ꓫꓴ ꓣꓴ ꓔꓯꓹ ꓬꓰˍ ꓟ ꓡꓰ ꓐꓰ ꓠꓬꓲꓸ ꓠꓬꓲ ꓣꓳ ꓔꓯ ꓥ ꓟꓲ ꓡꓯꓼ ꓒꓯꓹ ꓟꓽ ꓝꓸ ꓢꓲꓽˍ ꓟ ꓕꓱ ꓗꓳ ꓡꓳ ꓗꓪ ꓢꓲ ꓬꓰ-ꓢꓴ ꓢꓲ ꓒꓽ ꓠꓬ ꓟꓱꓸ ꓡꓱꓸ ꓟ ꓐꓯ ꓢꓲ ꓠꓲ ꓣꓳ ꓔꓯ ꓗꓸ ꓚꓱ ꓐꓯ ꓢꓲ ꓠꓲ ꓢꓲꓽ ꓫꓬ ꓟ ꓦ ꓔꓳꓹ ꓠꓷꓼ ꓔ ꓡꓳ꓿ ꓢꓲꓽ ꓫꓬ ꓟ ꓦ ꓔꓳꓹ ꓠꓷꓼ ꓟꓶ ꓢꓴ ꓘꓴꓽ ꓠꓯꓸ ꓗꓪ ꓢꓲꓽ ꓫꓬ ꓟ ꓡꓯꓼ ꓫꓴ ꓠꓬ ꓗꓴ ꓫꓵꓽ ꓖꓶ ꓔ ꓡꓳ꓿ ꓕꓱ ꓟ ꓔꓯ ꓠꓬ ꓖ-ꓡ-ꓕꓲ-ꓬ ꓕꓲ ꓖ ꓕꓲ ꓘꓳ ꓡꓰ ꓕꓳ ꓶ 12 ꓕꓱ 4 ꓝꓲ ꓗꓪ ꓐꓳ ꓔ ꓡꓳ꓿ ꓠꓸ ꓐ ꓕꓲ ꓠꓬ ꓜꓽ ꓜꓲꓼ ꓠꓲꓹ ꓜꓽ ꓜꓲꓼ ꓐ ꓡ ꓟ ꓦ ꓡꓯꓼ ꓫꓴ ꓥ ꓡꓳ꓿ ꓠꓸ ꓐ ꓠꓬꓲꓽ ꓠꓬ ꓢꓲ ꓠꓲ ꓙꓱ ꓠꓲ ꓠꓽ ꓫꓬ ꓟ ꓡꓯꓼ ꓫꓴ ꓪꓽ ꓠꓬꓲˍ ꓟ ꓡꓯꓼ ꓫꓴ ꓟꓷꓽ ꓠꓷꓹ ꓝꓸ ꓟ ꓦ ꓔꓯ ꓦꓰꓽ ꓗꓪ ꓟ ꓥꓳ ꓫꓵꓽ ꓥꓳ ꓙꓱꓽ ꓔꓯ ꓕꓵꓼˍ ꓟ ꓥꓳ ꓫꓵꓽ ꓥꓳ ꓙꓱꓽ ꓬꓲ ꓡꓲ ꓢꓲ ꓒꓴ ꓐ ꓡ ꓟ ꓐꓯ ꓢꓲ ꓠꓲ ꓦ ꓡꓯꓼ ꓫꓴ ꓗꓴ ꓫꓵꓽ ꓖꓶ ꓔ ꓡꓳ꓿ ꓣꓳ ꓡꓲ ꓢꓴ ꓟꓸ ꓟꓲ ꓗꓪ ꓠꓬ ꓜꓲ ꓜꓲ ꓟꓵ ꓟꓵ ꓟꓽ ꓐꓯ ꓔ ꓐ ꓟꓸ ꓟꓲ ꓬꓲ ꓚꓱ ꓗꓪ ꓠꓬ ꓕꓱ ꓡꓰ ꓐꓰ ꓡꓯꓼ ꓫꓴ ꓗꓴ ꓫꓵꓽ ꓙ ꓗꓴ ꓔꓯ ꓜꓲ ꓜꓲ ꓟꓵ ꓟꓵ ꓐꓯ ꓔ ꓡꓳ꓿ ꓖꓳ ꓟ ꓑꓳꓸ ꓓꓴ ꓬꓰ-ꓢꓴ ꓢꓲ ꓒꓽ ꓠꓬ ꓣꓳ ꓟꓱꓸ ꓡꓱꓸ ꓒ ꓥ ꓡꓳ꓿ ꓣꓳ ꓠꓬ ꓟꓱꓸ ꓡꓱꓸ ꓟ ꓥ ꓡꓳ꓿ ꓬꓲ ꓠꓲ ꓣꓳ ꓡꓯꓼ ꓒꓯꓹ ꓟꓽ ꓝꓸ ꓢꓲꓽ ꓖꓳ ꓥ ꓟꓲ ꓬꓲ ꓠꓲ ꓣꓳ ꓡꓯꓼ ꓒꓯꓹ ꓝꓸ ꓥꓳ꓾ ꓬꓲ ꓔꓯ ꓠꓲꓹ ꓠꓵˍ ꓥꓳ꓾ ꓬꓲ ꓔꓯ ꓣꓱꓽˍ ꓥꓳ ꓐꓯ ꓢꓲ ꓣꓳ ꓟꓷꓽ ꓠꓷꓹ ꓗꓪ ꓐꓰ ꓣꓱꓽ ꓔ ꓥꓳ꓾ ꓠꓲꓹ ꓟ ꓗꓪ ꓐꓰ ꓗꓽ ꓕꓱ ꓡꓱ ꓠꓬꓹ ꓔ ꓥꓳ ꓐꓰ ꓐꓯ ꓕꓯ ꓠꓬ ꓠꓴ ꓔꓯ ꓬꓰ-ꓢꓴ ꓢꓲ ꓒꓽ ꓡꓰ ꓢꓲꓽ ꓫꓬ ꓟ ꓦ ꓔꓳꓹ ꓠꓷꓼ ꓖꓶ ꓔ ꓡꓳ꓿ ꓔꓳꓹ ꓠꓷꓼ ꓖꓶ ꓔ ꓟ ꓘꓴꓽ ꓠꓯꓸ ꓗꓪ ꓡꓯꓼ ꓫꓴ ꓠꓬ ꓗꓴ ꓫꓵꓽ ꓖꓶ ꓔ ꓡꓳ꓿ ꓖꓳ ꓟ ꓑꓳꓸ ꓓꓴ ꓡꓯꓼ ꓫꓴ ꓗꓴ ꓫꓵꓽ ꓘꓴꓽ ꓠꓯꓸ ꓗꓪ ꓮ ꓡꓲ ꓕꓲ ꓫꓵꓽ ꓔꓯ ꓠꓴ ꓣꓴ ꓢꓲ ꓠꓲ ꓣꓱꓽ ꓐꓯ ꓐꓯ ꓟ ꓠꓬ ꓪꓴ-ꓢ ꓔꓯ ꓠ ꓠꓬꓲ ꓡꓯ ꓐꓰ ꓢꓯꓼ ꓖꓶ ꓠꓲꓹ ꓫꓵˍ ꓡꓳ꓿ ꓟꓱꓸ ꓡꓱꓸ ꓟ ꓮꓽ ꓙꓵ ꓢꓴ ꓔꓯ ꓖꓶ ꓔ ꓡꓳ꓿ ꓥꓪ ꓔꓯ ꓠꓬ ꓟꓽ ꓖꓶ ꓔ ꓐꓰ ꓠꓲꓹ ꓟ ꓕꓽ ꓓꓵꓽ ꓙꓽ ꓟꓬ ꓐꓰ ꓢꓯꓼ ꓖꓶ ꓠꓲꓹ ꓫꓵˍ ꓡꓳ꓿ ꓧꓪ ꓟꓲ ꓠꓬꓲ ꓡꓯ ꓧꓪ ꓢꓴ ꓔꓯ ꓠꓬ ꓟꓶˍ ꓥꓳ꓾ ꓓꓰꓽ ꓓꓰꓽ ꓢꓴ ꓔꓯ ꓠꓬ ꓮ ꓡꓲ ꓐꓯ ꓖꓶˍ ꓥꓳ ꓐꓰ ꓐꓯ ꓔ ꓡꓳ꓿ ꓟꓳ ꓧꓪ ꓟꓶˍ ꓥꓳ꓾ ꓓꓰꓽ ꓢꓴ ꓔꓯ ꓠꓬ ꓖꓶˍ ꓥꓳ꓿ ꓬꓲ ꓢꓴ ꓔꓯ ꓠꓬ ꓘꓹ ꓘꓶꓽ ꓒꓴ ꓖꓶˍ ꓥꓳ ꓐꓰ ꓐꓯˍ ꓟ ꓡꓰ ꓐꓰ ꓕꓱ ꓟ ꓠꓬ ꓦ ꓙ ꓗꓴ ꓥ ꓡꓳ꓿ ꓦ ꓙ ꓗꓴ ꓗꓪ ꓠꓬꓲꓸ ꓠꓬꓲ ꓪꓴ-ꓢ ꓥꓪ ꓔꓯ ꓮꓸ ꓫꓵ ꓦ ꓡꓯꓼ ꓫꓴ ꓖꓶ ꓔ ꓡꓳ꓿ ꓮ ꓡꓲ ꓕꓲ ꓔꓳꓸ ꓗꓪ ꓥꓪ ꓔꓯ ꓪꓴ-ꓢ ꓡꓰ ꓕꓱ ꓡꓰ ꓠꓬꓲ ꓖꓴ ꓖꓶ ꓔ ꓡꓳ ꓐꓰ ꓐꓯˍ ꓟ ꓪꓴ-ꓢ ꓔꓯ ꓠ ꓠꓬꓲ ꓖꓳ ꓠꓬ ꓪꓴ-ꓢ ꓡꓰ ꓠꓴ ꓔꓯ ꓒꓶꓻ ꓟꓸ ꓖꓶ ꓡ ꓥꓳ꓿ ꓖꓳ ꓢꓲ ꓠꓲ ꓕꓱ ꓟ ꓗꓪ ꓐꓰ ꓝꓮꓲ ꓕꓲ ꓚ ꓠꓬ ꓣꓳ ꓔꓯ ꓦ ꓗꓪ ꓬꓲ ꓢꓲꓽ ꓓꓱꓼ ꓡ ꓝꓲ ꓠꓲꓹ ꓫꓵˍ ꓡꓳ꓿ ꓡꓯꓼ ꓫꓴ ꓕꓯ ꓟ ꓣꓱꓽ ꓢꓲ ꓠꓲ ꓬꓲ ꓢꓲꓽ ꓓꓱꓼ ꓡ ꓠꓹ ꓟ ꓐꓱ ꓶ ꓖ-ꓡ-ꓕꓲ-ꓬ ꓕꓳ ꓶ 5 ꓕꓱ 22 ꓝꓲꓸ ꓗꓪ ꓡꓯꓼ ꓫꓴ ꓕꓯ ꓟ ꓗꓪ ꓐꓰ ꓓꓳ ꓡ ꓟ ꓢꓲ ꓢꓲ ꓗꓴ ꓫꓵꓽ ꓙ ꓖꓴ ꓐꓯ ꓔ ꓡꓳ꓿ ꓠꓴꓽ ꓠꓲꓹ ꓗꓹ ꓛꓲˍ ꓟ ꓢꓲꓽ ꓡꓲˍ ꓟ ꓠꓲꓹ ꓟ ꓫꓵˍ ꓟ ꓙꓽ ꓗꓪˍ ꓟ ꓙꓲˍ ꓟ ꓦ ꓡꓱ ꓐꓳˍ ꓟ ꓠꓴꓽ ꓠꓲꓹ ꓠꓲ ꓙꓱꓽ ꓐ ꓡ ꓟ ꓕꓲ ꓫꓵꓽ ꓫꓵꓽ ꓥꓳ ꓡꓳꓸ ꓓꓴ ꓟꓽ ꓙꓳ ꓗꓷ ꓬꓰ ꓕꓯ ꓠꓲꓹ ꓟ ꓫꓸ ꓠꓲ ꓕꓱ ꓡꓱ ꓟꓽ ꓗꓷ ꓬꓰ ꓠꓲꓹ ꓟ ꓔꓯ ꓙꓱꓽ ꓐ ꓡ ꓟ ꓟꓳ ꓗꓹ ꓛꓲˍ ꓥ ꓟꓲ ꓠꓲꓹ ꓟ ꓫꓸ ꓥ ꓟꓲ ꓚꓲ ꓛꓬ ꓚꓲ ꓚꓲ ꓛꓬ ꓙꓱꓽ ꓐ ꓡ ꓟ ꓠꓲꓹ ꓟ ꓕꓱ ꓡꓱ ꓫꓵꓽ ꓢꓲ ꓢꓲ ꓥ ꓡꓳ꓿ ꓖꓳ ꓟ ꓑꓳꓸ ꓓꓴ ꓙꓲˍ ꓟ ꓠꓴꓽ ꓠꓲꓹ ꓐꓯˍ ꓟ ꓟꓳ ꓣꓳ ꓔꓯ ꓪꓴ-ꓢ ꓡꓰ ꓖꓶ ꓔ ꓟ ꓦ ꓡꓯꓼ ꓫꓴ ꓘꓴꓽ ꓠꓯꓸ ꓗꓪ ꓐꓰ ꓝꓮꓲ ꓕꓲ ꓢ ꓦ ꓢꓲ ꓢꓲ ꓓꓱꓼ ꓡ ꓠꓹ ꓟ ꓐꓱ ꓶ ꓕꓱ ꓟ ꓗꓪ ꓐꓰ ꓪꓴ-ꓢ ꓠꓬꓲ ꓟꓳꓻ ꓓꓴ ꓬꓰ ꓢꓲ ꓠꓲ ꓟꓴꓽ ꓗꓪ ꓡꓯꓼ ꓫꓴ ꓪ ꓠꓹ ꓟ ꓐꓱ ꓶ ꓪꓴ-ꓢ ꓡꓰ ꓣꓳ ꓔꓯ ꓘꓴ ꓔ ꓡꓳ꓿ ꓠꓬꓲꓸ ꓠꓬꓲ ꓣꓳ ꓪꓴ-ꓢ ꓦ ꓡꓱ ꓢꓴ ꓮꓽ ꓟꓬꓹ ꓠꓬ ꓧꓪ ꓖꓴ ꓓꓵꓽ ꓗꓪ ꓣꓱꓽ ꓬꓰˍ ꓟ ꓔꓯ ꓡꓰ ꓪꓽ ꓘꓴ ꓢꓴ ꓟꓬꓽ ꓡꓳ꓿ ꓕꓱ ꓟ ꓛꓬꓻ ꓬꓰ ꓐꓰ ꓥꓪ ꓟꓽ ꓐꓯ ꓟꓽ ꓛꓬꓻ ꓬꓰ ꓗꓳ ꓡꓰ ꓥ ꓟꓲ ꓮꓽ ꓘꓶꓸ ꓬꓰ ꓚꓬ ꓟ ꓠꓬ ꓦ ꓙ ꓗꓴ ꓗꓪ ꓧꓶꓸ ꓕꓯ ꓣꓳ ꓠꓬ ꓧꓪ ꓟꓲ ꓠꓬꓲ ꓡꓯ ꓗꓴꓷꓼ ꓠꓲ ꓙꓲ ꓫꓬ ꓟ ꓔꓯ ꓧꓶꓸ ꓕꓯ ꓧꓪ ꓡꓯ ꓐꓰ ꓢꓯꓼ ꓖꓶ ꓠꓲꓹ ꓫꓵˍ ꓡꓳ꓿ ꓕꓱ ꓡꓱ ꓧꓪ ꓕꓯ ꓠꓬ ꓠꓴ ꓣꓱꓽ ꓬꓰˍ ꓟ ꓮꓽ ꓙꓵ ꓗꓸ ꓠꓯꓸ ꓢꓳ ꓗꓪ ꓐꓰ ꓧꓪ ꓖꓴ ꓓꓴ ꓐꓱ ꓶ ꓣꓱꓽ ꓬꓰˍ ꓟ ꓮꓽ ꓙꓵ ꓠꓬ ꓛꓳ ꓡ ꓥꓳ ꓐꓰ ꓢꓯꓼ ꓖꓶ ꓠꓲꓹ ꓫꓵˍ ꓡꓳ꓿ ꓟꓸ ꓟꓲ ꓚ ꓝꓲ ꓐ ꓡ ꓝꓲ ꓦ ꓗꓪ ꓪꓴꓽ ꓡ ꓟꓳ ꓡ ꓝꓲ ꓦ ꓗꓪ ꓪꓴ-ꓢ ꓡꓰ ꓫꓬꓻ ꓔ ꓟ ꓡꓯꓼ ꓫꓴ ꓔꓯ ꓧꓪ ꓟꓲ ꓢꓲ ꓠꓲ ꓟꓴꓽ ꓗꓪ ꓡꓯꓼ ꓫꓴ ꓮꓽ ꓟꓬꓹ ꓪ ꓐ ꓡ ꓝꓲ ꓖꓴ ꓢꓲ ꓠꓲ ꓟꓲ ꓠꓯ ꓗꓪ ꓥ ꓟꓲ ꓢꓲ ꓢꓲ ꓮꓽ ꓟꓬꓹ ꓓꓱꓼ ꓢꓲ ꓠꓲ ꓠꓬꓲ ꓟꓳꓻ ꓓꓴ ꓒꓲꓼ ꓡ ꓝꓲ ꓶꓼ ꓙꓳ ꓫꓱꓹ ꓙꓳ ꓝꓲ ꓐꓰ ꓟꓸ ꓟꓲ ꓗꓪ ꓐꓰ ꓢꓯꓼ ꓖꓶ ꓩꓴ ꓡ ꓡꓳ꓿